ꓜꓶꓻ ꓠꓯꓸꓼ ꓗꓪ ꓪꓴꓸ ꓔꓴ ꓥ ꓟꓲ ꓬꓰ-ꓢꓴ ꓫꓵꓽ꓾ ꓡꓳꓹ ꓬꓰˍ ꓟꓲ ꓬꓰ-ꓢꓴ ꓫꓵꓽ ꓗꓪ ꓐꓰ ꓡꓳꓹ ꓬꓰ ꓠ ꓔ ꓥ꓿ ꓖꓳ ꓡꓱ ꓠꓬꓲ ꓟꓶꓽ ꓕꓲ ꓜꓶꓻ ꓗꓪ ꓠꓴ ꓝꓴꓲ ꓠꓬꓲ ꓬꓰ-ꓢꓴ ꓫꓵꓽ ꓗꓪ ꓞꓲꓽ ꓡꓯ ꓐꓯ ꓣꓳ ꓔꓯ ꓪꓴꓸ ꓔꓬ ꓟ ꓐꓯ ꓘꓶꓽ ꓕꓲ ꓟ ꓥꓳ꓿ ꓘꓶꓻ ꓠꓲꓹ ꓘꓪ ꓫꓬꓹ ꓥ꓿ ꓖꓳ ꓠꓬꓲ ꓟꓲ ꓕꓱ ꓕꓲ ꓙꓵꓹ ꓗꓪ ꓣꓳ ꓢꓲ ꓒꓽ ꓘꓶꓽ ꓫꓵꓽ ꓔꓯ ꓟꓳꓸ ꓓꓵꓽ ꓙꓽ ꓛꓲ ꓡ ꓕꓯ ꓢꓲ ꓒꓽ ꓘꓶꓽ ꓫꓵꓽ ꓜꓽˍ ꓟ ꓓꓳꓽˍ ꓟ ꓕꓱ ꓟ ꓠꓬ ꓠꓱꓸ ꓐꓯꓼ ꓮ ꓕꓽ ꓕꓯ ꓡ ꓦ ꓗꓪ ꓜꓽˍ ꓟ ꓡꓰ ꓐꓰ ꓢꓴ ꓫꓵꓼ ꓜꓽˍ ꓟ ꓡꓰ ꓐꓰ ꓢꓴ ꓛꓲꓼ ꓟ ꓥ꓿ ꓢꓴ ꓫꓵꓼ ꓜꓽˍ ꓟ ꓡꓰ ꓐꓰ ꓟꓳꓻ ꓗ ꓕꓸ ꓜꓽˍ ꓟ ꓫꓱ ꓫꓱ ꓜꓽ ꓫꓵꓽ ꓟꓲꓽ ꓑꓶꓸ ꓕꓲ ꓟ ꓟꓽ ꓥ ꓐꓷˍ꓿ ꓓꓳꓽˍ ꓟ ꓥ ꓟꓲ ꓒꓯꓸ ꓢꓰꓼ ꓓꓳꓽˍ ꓟ ꓫꓱ ꓫꓱ ꓥ꓾ ꓛꓬ ꓬꓰ ꓓꓳꓽˍ ꓟ ꓫꓱ ꓫꓱ ꓫꓵꓽ ꓟꓽ ꓥ꓿ ꓜꓽˍ ꓟ ꓓꓳꓽˍ ꓟ ꓔꓲ ꓮ ꓡꓲ ꓥ ꓟꓲ ꓢꓲ ꓒꓽ ꓔꓯ ꓟꓬ ꓔꓱꓹ ꓡꓳ ꓢꓲ ꓬꓲ ꓣꓳ ꓐꓱ ꓬꓲꓻ ꓗꓷ ꓟ ꓔꓯ ꓓꓵꓽ ꓙꓽ ꓛꓲ ꓡ ꓓꓴ ꓕꓱ ꓟ ꓠꓬ ꓮꓽ ꓘꓶꓸ ꓐꓰ ꓮꓽ ꓘꓶꓸ ꓒꓵꓽˍ ꓟ ꓢꓴ ꓥꓳ ꓐꓯ ꓠꓬꓲ ꓒꓲ ꓢꓯꓼ ꓪꓴ-ꓢ ꓐꓲ ꓙꓻ ꓡꓳ ꓗꓪ ꓟ ꓘꓶꓸ ꓒꓵꓽˍ ꓟ ꓬꓲ ꓙꓵꓹ ꓕꓲ ꓟ ꓥꓳ ꓥ꓿ ꓢꓲ ꓒꓽ ꓬꓰ-ꓢꓴ ꓟꓲ ꓠꓯ ꓗꓪ ꓡꓻ ꓟ ꓠꓬ ꓮ ꓠꓱ ꓠꓱ ꓕꓯˍ ꓡꓰ ꓗꓷ ꓫꓵꓽ ꓡꓱ ꓠꓯꓸꓼ ꓗꓪ꓾ ꓗꓷ ꓫꓵꓽ ꓡꓱ ꓠꓯꓸꓼ ꓗꓪ ꓟꓲꓽ ꓑꓶꓸ ꓕꓲ ꓟ ꓬꓰ ꓠꓯ ꓮ ꓡꓲ ꓗꓷ ꓡ ꓠꓹ ꓟ ꓗꓪ ꓛꓲ ꓡ ꓓꓴ ꓟ ꓬꓰˍ ꓟ꓾ ꓔꓲ ꓖꓶ ꓓꓴ ꓕꓲ ꓟ ꓬꓰˍ ꓟꓲ ꓡ ꓠꓹ ꓟ ꓗꓪ ꓐꓲ ꓜꓲ ꓓꓴ ꓕꓲ ꓟ ꓛꓲ ꓡ ꓓꓴ ꓬꓰˍ ꓟ ꓐꓯˍ ꓟ ꓟꓸ ꓖꓶ ꓔꓬ ꓟ ꓟꓳꓸ ꓖꓶ ꓔꓬ ꓟ ꓛꓲ ꓡꓳ ꓟ ꓛꓲ ꓡꓳ ꓟ ꓐꓰ ꓟꓸ ꓖꓶ ꓔꓬ ꓟ ꓟꓸ ꓟꓲ ꓕꓲ ꓟ ꓥꓳ ꓐꓯˍ꓿ ꓖꓳ ꓟ ꓐꓳ ꓓꓴ ꓟ ꓕꓲ ꓕꓳ 17 ꓐꓰ 18 ꓝꓲ ꓗꓪ ꓠꓬ ꓢꓲ ꓒꓽ ꓬꓰ-ꓢꓴ ꓡ ꓠꓹ ꓟ ꓔꓯ ꓟꓳꓸ ꓟꓷꓽ ꓠꓷꓹ ꓝꓸ ꓘꓶꓽ ꓕꓲ ꓟ ꓠꓬ ꓔꓲ ꓘꓶꓻ ꓥ ꓟꓲ ꓟꓽ ꓐꓬ ꓡꓰ ꓐꓲ ꓡ ꓥꓳ ꓕꓱ ꓡꓱ ꓐꓯˍ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓟꓲ ꓠꓯ ꓗꓪ ꓡ ꓕꓯ ꓕꓱ ꓟꓬ ꓟ ꓙꓲ ꓘꓶꓽ ꓫꓵꓽ ꓡꓱ ꓗꓪ ꓟ ꓟꓷꓽ ꓠꓷꓹ ꓝꓸ ꓘꓶꓽ ꓙꓳ ꓔꓲ ꓖꓶ ꓟꓲꓽ ꓑꓶꓸ ꓮꓽ ꓚꓵ ꓠꓬ ꓢꓲ ꓒꓽ ꓬꓰ-ꓢꓴ ꓛꓲ ꓡ ꓕꓯ ꓢꓴ ꓥꓳ ꓠꓬ ꓒ ꓒꓯꓼ ꓐꓲ ꓡꓰˍ ꓟ ꓥ ꓐꓷ ꓐꓯˍ ꓟ ꓔꓯ ꓕꓱ ꓡꓱ ꓡꓳꓸ ꓟꓴˍ ꓥ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓟꓲ ꓠꓯ ꓗꓪ ꓡꓻˍ ꓟ ꓠꓬ ꓣꓳ ꓔꓯ ꓫꓵꓻ ꓣꓳ ꓠꓹ ꓟ ꓬꓲ ꓚꓲ ꓛꓬ ꓖꓳ ꓓꓱ ꓔꓲ ꓖꓶ ꓗꓷꓳ ꓐꓯˍ꓿ ꓣꓳ ꓟꓸ ꓕꓳ ꓗꓪ ꓡꓳꓸ ꓠꓬꓲ ꓡꓯ꓿ ꓣꓳ ꓟꓸ ꓕꓳ 3 ꓕꓱ 25 ꓝꓲ ꓗꓸ ꓠꓯꓸ ꓞꓲ ꓗꓪ ꓪꓴ-ꓢ ꓠꓬ ꓠꓲꓹ ꓟ ꓫꓵꓻˍ ꓟ ꓗꓪ ꓐꓰ ꓧꓶꓸ ꓕꓯ ꓡꓰ ꓬꓰ ꓗꓷ ꓟ ꓝꓴꓲ ꓔꓯ ꓠꓬꓲ ꓘꓳ ꓗꓷ ꓢꓲ ꓙꓲ-ꓢꓴ ꓬꓲ ꓫꓵꓽ ꓔꓯ ꓙꓵꓽˍ ꓟ ꓗꓪ ꓐꓰ ꓬꓲ ꓙꓵꓻ ꓫꓬꓻ ꓟ ꓟꓳꓸ ꓖꓶ ꓠꓹ ꓟ ꓪꓴ-ꓢ ꓡꓰ ꓬꓰ-ꓢꓴ ꓔꓯ ꓦꓶꓻ ꓠꓽ ꓡꓰˍ ꓟ ꓔꓲ ꓓꓴ ꓒꓬꓱꓼ ꓡ ꓝꓲꓳ꓿ ꓬꓰ-ꓢꓴ ꓙꓲ-ꓢꓴ ꓔꓯ ꓪꓴ-ꓢ ꓡꓰ ꓦꓶꓻ ꓠꓽ ꓡꓰˍ ꓟ ꓐꓲ ꓜꓲꓼˍ ꓟ ꓔꓲ ꓓꓴ ꓔꓲ ꓠꓹ ꓟ ꓠꓬ ꓪꓴ-ꓢ ꓡꓰ ꓙꓽ ꓖꓶ ꓗꓷꓳ꓾ ꓪꓴ-ꓢ ꓡꓰ ꓔꓯ ꓢꓲ ꓚꓰ ꓗꓷꓳ ꓐꓯˍ ꓟ ꓬꓲ ꓟꓸ ꓟꓲ ꓕꓱ ꓡꓱ ꓙꓳˍ ꓥ꓿ ꓖꓳ ꓡꓱ ꓠꓬꓲ ꓟꓲ ꓠꓯ ꓡ ꓞꓳ ꓔꓯ ꓚꓬꓴ ꓙ ꓟ ꓟꓲꓽ ꓡ ꓕꓯ ꓪꓴ-ꓢ ꓠꓬ ꓬꓲ ꓟꓴꓽ ꓗꓪ ꓝꓲ ꓓꓴ ꓮꓽ ꓟꓬꓹ ꓙꓳˍ꓾ ꓟꓴꓽ ꓗꓪ ꓝꓲ ꓓꓴ ꓔꓯ ꓖꓶ ꓬꓲ ꓟꓽ ꓝꓲ꓿ ꓬꓲ ꓮꓸ ꓓꓲꓽ ꓠꓲꓹ ꓠꓵˍ ꓟ꓾ ꓬꓲ ꓮꓸ ꓓꓲꓽ ꓒꓵꓽˍ ꓟ ꓢ ꓣꓳ ꓕꓲ ꓘꓳ ꓓꓵꓽ ꓟꓴ ꓗꓪ ꓪꓴ-ꓢ ꓬꓲ ꓤ ꓔꓲ ꓬꓰ-ꓢꓴ ꓙꓲ-ꓢꓴ ꓠꓬ ꓟꓲ ꓠꓯ ꓗꓪ ꓡ ꓢꓲ ꓠꓲ ꓣꓳ ꓐꓱ ꓶ ꓮ ꓟꓬ ꓟꓽ ꓞꓲ ꓒꓵꓽˍ ꓟ ꓐꓲ ꓜꓲꓼˍ ꓟ ꓔꓲ ꓓꓴ ꓠꓬ ꓢꓲ ꓒꓽ ꓬꓰ-ꓢꓴ ꓔꓲ ꓠꓹ ꓟ ꓢꓲ ꓚꓰ ꓗꓷꓳ ꓕꓱ ꓡꓱ ꓐꓯˍ꓿ ꓮ ꓟꓬ ꓟꓽ ꓞꓲ ꓒꓵꓽˍ ꓟ꓾ ꓮ ꓟꓬ ꓟꓽ ꓞꓲ ꓐꓲ ꓜꓲꓼˍ ꓟ ꓢꓲ ꓒꓽ ꓬꓰ-ꓢꓴ ꓡꓰ ꓣꓳ ꓐꓱ ꓶ ꓔꓲ ꓖꓶ ꓗꓷꓳ꓿ ꓟꓴꓽ ꓗꓪ ꓝꓲ ꓓꓴ ꓔꓯ ꓟꓲ ꓬꓲ ꓟꓽ ꓣꓱꓽ ꓕꓱ ꓡꓱ ꓐꓯˍ ꓥ꓿ ꓖꓳ ꓡꓱ ꓠꓬꓲ ꓖꓳ ꓡꓱ ꓔꓲ ꓖꓶ ꓢꓴ ꓬꓳ-ꓦ ꓠꓬꓲ ꓢꓲ ꓒꓽ ꓬꓰ-ꓢꓴ ꓔꓯ ꓟꓳꓻ ꓕꓯ ꓮ ꓡꓲ ꓐꓯˍ꓾ ꓖꓳ ꓮ ꓡꓲ ꓐꓯˍ꓾ ꓪꓴ-ꓢ ꓡꓰ ꓙꓽ ꓖꓶ ꓔ ꓟ ꓪꓴ-ꓢ ꓬꓲ ꓮ ꓣꓳ ꓤ ꓟꓲ ꓠꓯ ꓗꓪ ꓝꓴꓲ ꓣꓴ ꓦ ꓗꓷ ꓢꓲ ꓠꓬ ꓟꓽ ꓐꓯˍ꓾ ꓬꓲ ꓥ ꓡꓳ ꓐꓰ ꓬꓰ-ꓢꓴ ꓔꓯ ꓐꓯ ꓗꓷ ꓟ ꓠꓽ ꓕꓱ ꓟ ꓑꓶꓸ ꓓꓴ ꓥꓳ꓿ ꓖꓳ ꓡꓱ ꓠꓬꓲ ꓢꓲ ꓒꓽ ꓬꓰ-ꓢꓴ ꓟꓲ ꓠꓯ ꓗꓪ ꓡ ꓟ ꓠꓬ ꓠꓱꓸ ꓐꓯꓼ ꓔꓯ ꓟꓽ ꓢꓲ ꓙꓳ ꓥ꓿ ꓢꓲ ꓒꓽ ꓬꓰ-ꓢꓴ ꓔꓯ ꓢꓲ ꓢꓲ ꓠꓲ ꓣꓳ ꓐꓱ ꓶ ꓔꓲ ꓖꓶˍ ꓟ ꓟꓲꓽ ꓬꓰ ꓓꓳ ꓡꓳ ꓕꓱ ꓡꓱ ꓐꓯˍ꓿ ꓠꓱꓸ ꓐꓯꓼ ꓔꓯ ꓑ ꓓꓴˍ ꓟꓲ ꓟꓽ ꓙꓳ꓿ ꓢꓴ ꓥꓳ ꓗꓪ ꓠꓬ no more choice ꓕꓱ ꓡꓱ ꓐꓯˍ꓿ ꓢꓲ ꓣꓳ ꓠꓱꓸ ꓐꓯꓼ ꓟꓽ ꓙꓳ꓿ ꓬꓰ-ꓢꓴˍ ꓡꓰ ꓥꓳ꓿ ꓖꓳ ꓡꓱ ꓠꓬꓲ ꓟꓴꓽ ꓖꓪ ꓗꓪ ꓮꓸ ꓫꓵ ꓟꓴꓽ ꓖꓪ ꓬꓰ-ꓢꓴˍ ꓥꓳ꓾ ꓬꓰ-ꓢꓴˍ ꓡꓰ ꓥꓳ ꓟꓴꓽ ꓖꓪ ꓖꓳ ꓡꓯ ꓟꓶ ꓓꓳꓹ ꓟꓴ ꓟꓴꓽ ꓖꓪ ꓮ ꓠꓯ ꓮ ꓟꓬ ꓟꓽ ꓞꓲ ꓢꓲ ꓒꓽ ꓬꓰ-ꓢꓴ ꓔꓯ ꓢꓲ ꓗꓷ ꓟ ꓠꓽ ꓠꓴ ꓐꓲ ꓥꓪ ꓔꓯ ꓫꓴꓹ ꓣꓳ ꓠꓹ ꓟ꓾ ꓠꓴ ꓐꓲ ꓥꓪ ꓔꓯ ꓠꓲꓹ ꓠꓵ ꓢꓲ ꓣꓳ ꓐꓱ ꓶ ꓔꓯ ꓚꓬꓴ ꓙ ꓠꓹ ꓟ ꓢꓲ ꓒꓽ ꓬꓰ-ꓢꓴ ꓔꓯ ꓢꓲ ꓗꓷꓳ ꓕꓱ ꓡꓱ ꓐꓯˍ ꓥ꓿ ꓖꓳ ꓟ ꓑꓶꓸ ꓓꓴ ꓦꓲ ꓐꓬꓱ ꓕꓳ 10 ꓕꓱ 7 ꓝꓲ ꓗꓪ ꓠꓬ ꓐꓹ ꓐꓽꓳ ꓠꓴ ꓠꓲꓹ ꓡꓶꓽ ꓬꓰ ꓠꓹ ꓟ ꓥꓪ ꓛꓲ ꓡꓳ ꓐꓰ ꓟꓸ ꓟꓲ ꓘꓳ ꓗꓪ ꓟꓲ ꓕꓱ ꓡꓱ ꓐꓯ ꓔ ꓥ꓿ ꓦꓲ ꓐꓬꓱ ꓕꓳ 9 ꓕꓱ 28 ꓝꓲ ꓗꓪ ꓠꓬ ꓔꓶ ꓙꓱꓽ ꓟꓽ ꓫꓱꓹ ꓟ ꓠꓬꓲꓽ ꓘꓶꓽ ꓐꓳ ꓔ꓿ ꓢꓲ ꓒꓽ ꓬꓰ-ꓢꓴ ꓬꓲ ꓪꓴꓸ ꓕꓲ ꓧꓪ ꓡ ꓕꓯ ꓠꓬ ꓙꓳ ꓝꓴꓲ ꓟꓯꓻ ꓙ ꓠꓹ ꓟ ꓢꓰꓼ ꓔꓲ ꓠꓹ ꓟ ꓡ ꓗꓷꓳ ꓐꓯˍ꓿ ꓝꓴꓲ ꓟꓯꓻ ꓙ ꓠꓹ ꓟ ꓢꓰꓼ ꓔꓲ ꓠꓹ ꓟ꓿ ꓖꓳ ꓡꓱ ꓟꓲ ꓠꓬꓲꓽ ꓧꓪ ꓕꓲ ꓧꓪ ꓡ ꓕꓯ ꓬꓲ ꓔꓶ ꓙꓱꓽ ꓕꓱ ꓟ ꓠꓬ ꓠꓲꓸ ꓐꓯ ꓕꓲ ꓒꓳꓹ ꓗꓪ ꓐꓯ ꓖꓶꓳ꓿ ꓝꓮꓲ ꓠꓬꓲꓽ ꓧꓪ ꓕꓲ ꓧꓪ ꓡ ꓕꓯ ꓠꓬ ꓮ ꓡꓲ ꓐꓯ ꓬꓲ ꓔꓯ ꓠꓲꓹ ꓠꓵ ꓢꓴ ꓔꓯ ꓢꓯꓼ ꓟꓬ ꓖꓶ ꓠꓹ ꓟ ꓡ ꓥ ꓐꓯˍ꓿ ꓖꓳ ꓡꓱ ꓠꓬꓲ ꓬꓲ ꓪꓴꓸ ꓕꓲ ꓧꓪ ꓡ ꓟ ꓠꓬ ꓣꓳ ꓟꓲ ꓠꓯ ꓡ ꓞꓳ ꓔꓯ ꓚꓬꓴ ꓙ ꓠꓹ ꓟ ꓗꓽ ꓟꓶ ꓫꓵꓸ ꓫꓵ ꓑꓸ ꓬꓲ ꓠꓬꓲ ꓮ ꓣꓳ ꓠꓲꓹ ꓠꓵ ꓢꓲ ꓫꓴꓽ ꓣꓳ ꓠꓹ ꓟ ꓡ ꓗꓷꓳ ꓐꓯˍ ꓟ ꓔꓯ ꓠꓴ ꓕꓲ ꓠꓲꓹ ꓟ ꓡꓱ ꓙꓲˍ ꓠꓬꓲ ꓠꓴ ꓐꓱ ꓶ ꓒꓬꓱꓼ ꓡ ꓥ꓾ ꓥꓪ ꓐꓱ ꓶ ꓒꓬꓱꓼ ꓡ ꓥ ꓥ꓿ ꓠꓬꓲ ꓘꓶꓻ ꓕꓲ ꓘꓶꓻ ꓗꓪ ꓠꓬ ꓢꓲ ꓒꓽ ꓬꓰ-ꓢꓴ ꓬꓲ ꓚꓲ ꓛꓬ ꓖꓳ ꓓꓱ ꓪꓴ-ꓢ ꓔꓯ ꓔꓲ ꓖꓶ ꓗꓷꓳ꓿ ꓕꓱ ꓟ ꓦꓲ-ꓐꓬꓱ ꓕꓳ 9 ꓕꓱ 12 ꓝꓲꓸ ꓗꓪ ꓕꓲ ꓝꓲꓸ ꓵ ꓢꓲ ꓡꓯ ꓥ꓿ ꓬꓲ ꓙꓲ ꓓꓯ ꓔꓱꓹ ꓠꓬꓲ ꓪ ꓥ꓿ 9 ꓕꓱ 12 ꓝꓲꓸ ꓕꓱ ꓗꓪ ꓕꓱ ꓡꓱ ꓐꓯˍ꓾ ꓮꓸ ꓛꓵꓽ ꓫꓵꓽˍ ꓐꓰ ꓮꓸ ꓠꓬꓲꓽ ꓫꓵꓽ ꓗꓪ ꓐꓰ ꓟꓽ ꓥ ꓥ꓿ ꓬꓲ ꓚꓲ ꓛꓬ ꓫꓵꓽ ꓗꓪ ꓐꓰ ꓮꓽ ꓘꓶꓸ ꓢꓲꓽ ꓫꓬ ꓖꓴ ꓗꓪ ꓬꓲ ꓕꓲ ꓧꓪꓹˍ ꓡꓰ ꓓꓵꓽ ꓡꓰ ꓢꓲ ꓕꓲ ꓞꓲꓼ ꓕꓲ ꓑ ꓫꓴꓹ ꓣꓴˍ ꓟ ꓟꓲꓽ ꓬꓰ ꓓꓳ ꓡꓰꓳ꓿ ꓗꓸ ꓠꓯꓸ ꓢꓲ ꓗꓪ ꓕꓲ ꓞꓲꓼ ꓕꓲ ꓑ ꓫꓴꓹ ꓣꓴˍ ꓟ ꓟꓲꓽ ꓬꓰ ꓓꓳ ꓡꓰꓳ꓿ ꓕꓲ ꓧꓪꓹ ꓓꓰꓽ ꓟ ꓐꓯˍ ꓥ꓾ ꓕꓲ ꓑ ꓐꓱ ꓶ ꓕꓲ ꓘꓳꓼ ꓐꓱ ꓶ ꓥ ꓟ ꓛꓳꓺ ꓘꓽ ꓖꓳ ꓟꓽ ꓥ ꓐꓯˍ꓿ ꓕꓲ ꓞꓲꓼ ꓕꓲ ꓐꓯ ꓐꓱ ꓕꓲ ꓧꓪꓹ ꓡꓰ ꓬꓲ ꓠꓬ ꓣꓳ ꓐꓱ ꓶ ꓫꓴꓹ ꓗꓪ ꓐꓯ ꓕꓯ ꓦ ꓡꓱ ꓐꓳ ꓡꓯ ꓗꓹ ꓥ꓾ ꓗꓹ ꓛꓲ ꓓꓴ ꓙꓳ ꓡꓯ ꓗꓹ ꓕꓱ ꓣꓳ ꓐꓱ ꓶ ꓦ ꓡꓱ ꓐꓳ ꓓꓻ ꓥ ꓐꓯˍ ꓟ ꓔꓯ ꓕꓱ ꓡꓱ ꓡꓳꓸ ꓟꓳˍ ꓥ꓿ 14 ꓝꓲꓸ ꓗꓪ ꓕꓱ ꓡꓱ ꓐꓯˍ꓾ ꓬꓰ-ꓢꓴ ꓬꓲ ꓫꓵꓽ ꓡꓰ ꓟꓬꓽ ꓠꓬꓲ ꓣꓳ ꓔꓯ ꓞꓲꓽ ꓫꓬꓻ ꓡꓰ ꓝꓲ ꓐ ꓡ ꓡꓳ ꓟꓽ ꓥ ꓡ꓿ ꓬꓲ ꓠꓬ ꓕꓲ ꓞꓲꓼ ꓕꓲ ꓑ ꓟ ꓦ ꓗꓪ ꓐꓰ ꓬꓲ ꓚꓲ ꓛꓬ ꓖꓳ ꓓꓱ ꓔꓯ ꓓꓲ ꓖꓴ ꓟꓽ ꓙꓳˍ ꓟ ꓔꓲ ꓓꓴ ꓬꓰ ꓢꓲ ꓪꓴ-ꓢ ꓔꓯ ꓔꓲ ꓖꓶ ꓗꓷꓳ꓿ ꓙꓳˍ ꓢꓲ ꓐꓴ ꓙꓳ ꓐꓳ ꓔꓯ ꓖꓳ ꓡꓱ ꓠꓬꓲ ꓣꓳ ꓠꓬ ꓢꓯꓸ ꓔꓬ ꓟ ꓪꓴ-ꓢ ꓔꓯ ꓣꓱꓽ ꓙ ꓠꓹ ꓟ ꓫꓵꓻ ꓟꓲꓽ ꓗꓪ ꓐꓰ ꓣꓳ ꓦꓲ ꓠꓲ ꓔꓯ ꓢꓲꓽ ꓫꓬ ꓡꓰ ꓝꓲꓳ꓿ ꓕꓱ ꓗꓪ ꓟꓸ ꓒ ꓠꓲ ꓬꓲ ꓟꓶ ꓐꓳ ꓕꓲ ꓡꓰ ꓡꓰ ꓐꓳ ꓢ ꓥ ꓚꓬꓴ ꓕꓲ ꓕꓲ ꓟ ꓗꓷ ꓠꓴ ꓠꓴ ꓟ ꓟꓲ ꓢꓯꓼ ꓓꓵꓽ ꓙ ꓟꓶ ꓓꓴ ꓣꓳ ꓫꓵꓽ ꓥ ꓕꓲ ꓡꓰ ꓕꓲ ꓟ ꓗꓷ ꓥ ꓠꓴ ꓟ ꓥ ꓖꓳ ꓟ ꓟꓸ ꓟꓲ ꓙꓳ ꓒ ꓒꓴ ꓥꓳ ꓙ ꓡꓰ ꓐꓯ ꓟꓸ ꓒ ꓟ ꓔꓯ ꓢꓲ ꓓꓳ ꓟꓯꓸ ꓫꓵ ꓥ ꓮ ꓘꓶꓸ ꓓꓵꓽ ꓙ ꓟꓶ ꓕꓲ ꓟ ꓐꓳ ꓦ ꓥ꓿ ꓖꓳ ꓡꓱ ꓠꓬꓲ ꓕꓲ ꓗꓪ ꓡꓳꓸ ꓠꓬꓲ ꓕꓯ ꓠꓬ ꓢꓲ ꓒꓽ ꓬꓰ-ꓢꓴ ꓙꓲ-ꓢꓴ ꓠꓬ ꓣꓳ ꓐꓱ ꓶ ꓟꓲ ꓠꓹ ꓟ ꓪꓴ-ꓢ ꓟꓲꓽ ꓙꓬ ꓗꓪ ꓔꓲ ꓖꓶ ꓗꓷꓳ ꓐꓯ꓿ ꓞꓳ ꓕꓲ ꓐꓱ ꓓꓵꓽ ꓙ ꓞꓳ ꓙꓳˍ ꓠꓲ ꓬꓰ-ꓢꓴ ꓠꓽ ꓠꓲꓽ ꓪ ꓔꓲ ꓡꓰ ꓔꓲ ꓖꓶ ꓢꓲ ꓫꓴꓹ ꓣꓴˍ ꓙꓳ꓿ ꓪꓴꓸ ꓡꓰ ꓓꓵꓽ ꓙ ꓞꓳ ꓪꓴꓸ ꓡꓰ ꓕꓽ ꓐꓯ ꓟꓽ ꓥ꓿ ꓠꓲꓽ ꓪ ꓔꓲ ꓡꓰ ꓔꓲ ꓖꓶ ꓠꓹ ꓟ ꓟꓽ ꓥ꓿ ꓠꓲꓽ ꓪ ꓔꓲ ꓬꓲ ꓟꓬꓱꓽ ꓕꓱ ꓟ ꓔꓯ ꓐꓬ ꓡꓰ ꓝꓲ ꓠꓹ ꓟ ꓐꓱ ꓡ ꓣꓳ꓿ ꓬꓲ ꓮ ꓟ ꓡꓰ ꓔꓲ ꓠꓲꓽ ꓔꓯ ꓟꓽ ꓔꓲ ꓟ ꓪꓴ-ꓢ ꓔꓯ ꓔꓲ ꓖꓶ ꓗꓷꓳ ꓐꓯ꓿ ꓖꓳ ꓟ ꓑꓶꓸ ꓓꓴ ꓦꓲ-ꓐꓬꓱ ꓕꓳ 1 ꓕꓱ 3 ꓝꓲꓸ ꓗꓪ ꓠꓬ ꓝꓴꓲ ꓞꓲꓼ ꓫꓬꓻ ꓡꓰˍ ꓟ ꓟꓲꓽ ꓬꓰ ꓓꓳ ꓡꓰꓳ ꓐꓰ ꓕꓱ ꓡꓱ ꓐꓯˍ ꓟ ꓥꓳ ꓥ꓿ ꓖꓳ ꓡꓱ ꓮꓽ ꓘꓶꓸ ꓠꓲꓹ ꓘꓪ ꓫꓵ ꓓꓴ ꓙꓳˍ ꓥ ꓥ꓿ ꓖꓳ ꓡꓱ ꓠꓬꓲ ꓢꓲ ꓒꓽ ꓬꓰ-ꓢꓴ ꓬꓲ ꓫꓵꓽ ꓧꓳꓸ ꓗꓷˍ ꓕꓯ ꓢ-ꓓꓯ ꓙꓵꓽˍ ꓟ ꓬꓲ ꓣꓳ ꓔꓯ ꓙꓵꓽ ꓟꓽ ꓠ꓿ ꓠꓴ ꓪꓽ ꓐꓯˍ ꓟ ꓢꓲ ꓕꓲ ꓘꓶꓽ ꓙꓳˍ ꓟ ꓡꓲ ꓗꓷ ꓢꓲ ꓐꓯˍ ꓟ ꓥ꓾ ꓗꓳ-ꓑꓲ-ꓣꓯꓼ ꓢꓷꓸˍ ꓟ ꓥ꓾ ꓗꓳ-ꓑꓲ-ꓣꓯꓼ ꓐꓯˍ ꓟ ꓥ ꓔꓯ ꓗꓳ-ꓑꓲ-ꓣꓯꓼ ꓓꓽ ꓢꓴ ꓘꓴꓽ ꓠꓯ ꓢꓴ ꓘꓴꓽ ꓟꓽ ꓠ ꓡꓯ꓿ ꓟꓸ ꓒ ꓒꓴ ꓬꓲ ꓕꓳ ꓟ ꓗꓳ-ꓑꓲ-ꓣꓯꓼ ꓬꓲ ꓔ ꓟ ꓠꓲ ꓢꓴ ꓘꓴꓽ ꓟꓽ ꓠ ꓡꓯ꓿ ꓘꓴꓽ ꓟꓽ ꓓ꓾ ꓠꓶꓽ ꓟꓽ ꓓ ꓐꓰ ꓘꓴꓽ ꓠꓴ ꓝꓴꓲ ꓮ ꓡꓲ ꓐꓯ ꓠꓴ ꓔꓯ ꓒꓴ ꓑꓸ ꓡ ꓠꓲ ꓠꓴ ꓔꓯ ꓜꓲ ꓞꓳ ꓡ ꓠꓲ ꓢꓴ ꓟꓴꓽ ꓖꓳ ꓓꓴ ꓮꓽ ꓟꓲ ꓫꓵ ꓟꓲ ꓣꓳ ꓕꓳ ꓖꓳ ꓡꓯ ꓮꓽ ꓘꓶꓸ ꓓꓳ ꓡꓯ ꓥ꓿ ꓢꓴ ꓟꓴꓽ ꓖꓳ ꓘꓴꓽ ꓕꓲ ꓡꓲ ꓕꓲ ꓗꓷ ꓙꓳ ꓐꓯ ꓮꓽ ꓘꓶꓸ ꓢꓳ ꓡꓯ ꓥ꓿ ꓮ ꓟꓶ ꓕꓲ ꓞꓲꓼ ꓠꓴ ꓮꓽ ꓔꓳ ꓬꓰ ꓟꓽ ꓓ ꓐꓷˍ ꓟ ꓥ꓿ ꓟꓴꓽ ꓖꓳ ꓕꓲ ꓚꓱꓹ ꓡꓰ ꓢꓲ ꓒꓽ ꓙꓳˍ ꓕꓱ ꓡꓱ ꓗꓹꓳ ꓥ꓿ ꓖꓳ ꓡꓱ ꓠꓬꓲ ꓣꓳ ꓠꓬ ꓢꓲ ꓒꓽ ꓬꓰ-ꓢꓴ ꓗꓪ ꓐꓰ ꓡꓲ ꓘꓶ ꓞꓲ ꓗꓳ ꓑꓲ ꓣꓯꓼ ꓒꓬꓱꓼ ꓡ ꓠꓹ ꓟ ꓐꓰ ꓢꓲ ꓒꓽ ꓬꓰ-ꓢꓴ ꓠꓬ ꓣꓳ ꓔꓯ ꓫꓴꓹ ꓢꓲ ꓮ ꓟꓶ ꓣꓳ ꓠꓬ ꓢꓲ ꓒꓽ ꓬꓰ-ꓢꓴ ꓥꓳ ꓥꓳ ꓙꓰ ꓕꓯ ꓠꓱꓸ ꓐꓯ ꓶ ꓟꓽ ꓥ ꓕꓱ ꓡꓱ ꓐꓯˍ꓿ ꓕꓲ ꓧꓪꓹ ꓙꓳ ꓕꓯ ꓞꓳ ꓤ ꓘꓶꓸ ꓠꓬꓲ ꓟ ꓗꓪ ꓬꓲ ꓢꓲ ꓟꓳ ꓕꓲ ꓥꓪ ꓕꓲ ꓡꓳꓼ ꓡꓳ ꓬꓰ ꓙꓳ꓿ ꓥ ꓬꓲ ꓢꓲ ꓒꓽꓳ꓾ ꓥ ꓬꓲ ꓢꓲ ꓒꓽꓳ ꓡꓳꓼ ꓡꓳ ꓬꓰ ꓙꓳ꓿ ꓮ ꓗꓪ ꓖꓶ ꓞꓳ ꓜꓴ ꓟꓲ ꓙꓳ ꓗꓪ ꓕꓱ ꓥ ꓬꓲ ꓢꓲ ꓒꓽꓳ꓾ ꓥ ꓬꓲ ꓢꓲ ꓒꓽꓳ ꓡꓳꓼ ꓡꓳ ꓬꓰ ꓙꓳ꓿ ꓬꓲ ꓕꓯ ꓬꓲ ꓢꓲ ꓒꓽ ꓡꓰ ꓐꓯ ꓠꓴ ꓟꓽ ꓪꓴꓸ ꓠꓬꓲ ꓟ ꓗꓷ ꓠꓴ ꓞꓳ ꓤ ꓟꓲ ꓙꓬ ꓗꓪ ꓫꓸ ꓔꓳ ꓠꓲ ꓥ ꓬꓲ ꓢꓲ ꓒꓽ ꓥ ꓬꓲ ꓢꓲ ꓒꓽ ꓐꓯ ꓛꓲ ꓐꓯ ꓙꓳ꓿ ꓮ ꓕꓯ ꓬꓲ ꓢꓲ ꓟ ꓡꓰ ꓐꓯ ꓓꓽ ꓠꓴ ꓥ ꓬꓲ ꓢꓲ ꓒꓽ ꓥ ꓟ ꓥ ꓐꓯ ꓡꓰ ꓢꓲ ꓘꓴ ꓐꓯ ꓔꓳ ꓙꓳ ꓓꓰ ꓬꓲ ꓢꓲ ꓒꓽ ꓥ ꓟ ꓕꓲ ꓟꓲ ꓠꓯ ꓚ ꓢꓴ ꓔꓬ ꓠꓬꓲꓸ ꓟꓲ ꓣꓳ ꓥ ꓟꓲ ꓢꓲ ꓒꓽ ꓶ ꓥꓳ ꓡꓲ ꓘꓶ ꓢꓰꓼ ꓙꓳ ꓢꓴ ꓥꓳ ꓢꓲ ꓒꓽ ꓔꓯ ꓥꓳ ꓐꓯ ꓟ ꓠꓬꓲꓸ ꓟꓲ ꓣꓳ ꓥ ꓟꓲ ꓕꓱ ꓡꓱ ꓐꓯ ꓒꓬꓱ ꓐ ꓡ ꓟ ꓠꓬꓲ ꓬꓰ-ꓢꓴ ꓫꓵꓽ ꓗꓪ ꓐꓰ ꓥ ꓡꓳ ꓐꓯ ꓟ ꓔꓯ ꓣꓳ ꓕꓱ ꓡꓱ ꓡꓳꓸ ꓟꓳ ꓓ ꓥ ꓥ꓿ ꓖꓳ ꓟ ꓑꓶꓸ ꓓꓴ ꓬꓲꓼ ꓤ ꓠꓬꓲ ꓤ ꓐꓴ ꓣꓳ ꓠꓬ ꓢꓲ ꓒꓽ ꓶ ꓥꓳ ꓥ꓿ ꓝꓮꓲ ꓠꓬ ꓢ ꓘꓶꓽ ꓕꓲ ꓘꓶꓽ ꓗꓪ ꓠꓬ ꓕꓱ ꓡꓱ ꓐꓯˍ ꓬꓰ-ꓢꓴ ꓙꓲ-ꓢꓴ ꓡꓰ ꓫꓳꓹ ꓣꓳ ꓠꓹ ꓟ ꓬꓲ ꓫꓵꓽ ꓧꓳꓹ ꓗꓷꓳ ꓥ꓿ ꓫꓵꓽ ꓕꓱ ꓟ ꓠꓬ ꓢꓯꓼ ꓟꓬ ꓥꓳ ꓙꓳ ꓒꓯꓹ ꓐꓴ꓿ ꓮ ꓟꓶ ꓣꓳ ꓬꓲꓼ ꓤ ꓠꓬꓲ ꓤ ꓟꓳ-ꓢꓲ-ꓡꓲ ꓡ ꓞꓳ ꓠꓬ ꓫꓵꓽ ꓗꓷ ꓟꓽ ꓓ ꓐꓯˍ ꓟ ꓬꓲ ꓪꓽ ꓕꓱ ꓟ ꓠꓽ ꓞꓳ ꓥ ꓐꓯ ꓣꓱꓽ ꓫꓵꓽ ꓓꓴ ꓬꓰ ꓮ ꓐꓶ ꓠꓴ ꓠꓴ ꓫꓵꓽ ꓗꓷ ꓕꓽ ꓢꓲ ꓠꓲ ꓢꓯꓸ ꓡ ꓐꓳ ꓐꓯ ꓟꓽ ꓗꓷ ꓐꓯ ꓙꓳ ꓦꓯꓸ ꓑ ꓛꓱ ꓛꓱ ꓫꓵꓽ ꓙꓳ ꓖꓶ ꓜꓲꓽ ꓜꓲꓽ ꓡꓯ ꓗꓷ ꓙꓳ ꓙꓳ ꓡꓯ ꓥ꓿ ꓫꓵꓽ ꓕꓱ ꓟ ꓠꓬ ꓢꓯꓼ ꓟꓬ ꓥ꓾ ꓢꓯꓼ ꓟꓬ ꓔꓯ ꓔ ꓙ ꓓꓴ ꓥꓳ ꓥ꓿ ꓢꓲ ꓒꓽ ꓬꓰ-ꓢꓴ ꓫꓵꓽ ꓠꓬ ꓣꓳ ꓚꓲ ꓛꓬ ꓔꓲ ꓑꓹ ꓐꓰ ꓢꓯꓼ ꓟꓬ ꓡꓰ ꓟ ꓕꓲ ꓞꓲꓼ ꓕꓲ ꓑꓹ ꓟ ꓢꓯꓼ ꓟꓬ ꓗꓪ ꓛꓲ ꓣꓳ ꓔꓯ ꓫꓴꓹ ꓣꓳ ꓠꓹ ꓟ ꓣꓳ ꓔꓯ ꓮ ꓟꓬ ꓟꓽ ꓞꓲ ꓒꓵꓽ ꓟ ꓣꓳ ꓔꓯ ꓞꓲꓼ ꓖꓶ ꓡ ꓟ ꓕꓱ ꓟ ꓠꓬ ꓮ ꓟꓬ ꓟꓽ ꓞꓲ ꓠꓲꓹ ꓗꓪ ꓫꓵ ꓓꓴ ꓣꓳ ꓥ꓿ ꓮ ꓟꓶ ꓬꓲ ꓚꓲ ꓛꓬ ꓖꓳ ꓓꓱ ꓖꓶ ꓞꓲꓼ ꓟꓽ ꓗꓴꓸ ꓢꓴ ꓕꓲ ꓣꓳ ꓔꓯ ꓖꓳ ꓓꓱ ꓞꓲꓼ ꓖꓶ ꓕꓽ ꓠꓽ ꓔꓲ ꓗꓪ ꓛꓲ ꓡꓯ ꓐꓯ ꓕꓲ ꓘꓳꓼ ꓠꓽ ꓔ ꓟꓽ ꓥ꓿ ꓬꓲ ꓡꓱꓸ ꓟꓽ ꓠ ꓥꓳ ꓢꓯ ꓕꓲ ꓛꓬ ꓞꓳ ꓡꓯ ꓐꓯ ꓕꓲ ꓘꓳꓼ ꓥꓳ ꓡꓯ ꓬꓲ ꓬꓲ ꓟꓽ ꓐ ꓡ ꓡꓯ꓿ ꓢꓲ ꓒꓽ ꓬꓰ-ꓢꓴ ꓫꓵꓽ ꓗꓪ ꓐꓰ ꓣꓳ ꓔꓯ ꓞꓲꓼ ꓖꓶ ꓡ ꓟ ꓑꓶꓸ ꓓꓴ ꓣꓳ ꓠꓬ ꓘꓴꓻ ꓣꓳ ꓠꓹ ꓟ ꓕꓲ ꓟ ꓡꓰ ꓥꓳ꓿ ꓥꓳ ꓥꓳ ꓐꓯˍ ꓟ ꓣꓳ ꓘꓴꓻ ꓣꓳ ꓠꓹ ꓟ ꓕꓲ ꓟ ꓠꓬ ꓮꓽ ꓘꓶꓸ ꓒꓵꓽˍ ꓟ ꓥꓳ꓿ ꓖꓳ ꓟ ꓑꓶꓸ ꓓꓴ ꓬꓲ-ꓩꓴ-ꓢꓳ ꓕꓳ ꓶ 1 ꓕꓱ 7 ꓝꓲꓸ ꓗꓪ ꓠꓬ ꓣꓳ ꓝꓴꓲ ꓔꓯ ꓖꓼ ꓖꓶ ꓗꓷꓳ ꓐꓯˍ꓿ ꓟꓲ ꓠꓯ ꓗꓪ ꓣꓳ ꓔꓯ ꓖꓼ ꓖꓶ ꓐ ꓡ ꓢꓴ ꓠꓱꓸ ꓐꓯꓼ ꓟꓽ ꓙꓳ꓿ ꓬꓰ-ꓢꓴ ꓙꓲ-ꓢꓴ ꓗꓪ ꓐꓯ ꓣꓳ ꓔꓯ ꓝꓴꓲ ꓖꓼ ꓖꓶ ꓐ ꓡ ꓥ꓿ ꓖꓳ ꓡꓱ ꓠꓬꓲ ꓣꓳ ꓠꓬ ꓪꓴ-ꓢ ꓤ ꓠꓱ ꓒꓬꓱꓼ ꓡ ꓟ ꓕꓱ ꓟ ꓑꓶꓸ ꓓꓴ ꓥꓳ ꓥ꓿ ꓬꓰ-ꓢꓴ ꓗꓪ ꓐꓰ ꓟꓽ ꓥ ꓠꓬꓲ ꓠꓱꓸ ꓐꓯꓼ ꓟꓽ ꓙꓳ꓿ 1 ꓬꓳ-ꓦ ཐོ 1 ꓕꓱ 7 ꓝꓲꓸ ꓗꓪ ꓠꓬ ꓣꓳ ꓝꓴꓲ ꓔꓯ ꓞꓲꓽ ꓒꓴ ꓡꓰ ꓝꓲꓳ ꓕꓱ ꓡꓱ ꓐꓯˍ꓿ ꓠꓬꓲꓸ ꓟꓲ ꓣꓳ ꓖꓳ ꓓꓱ ꓞꓲꓽ ꓢꓴ ꓠꓬ ꓢ ꓑꓲꓸ ꓟꓽ ꓗꓷ ꓗꓷ ꓠꓬꓲ ꓞꓲꓽ ꓟꓽ ꓙꓲ ꓟꓽ ꓥ꓿ ꓪ ꓢꓲ ꓠꓲ ꓖꓳ ꓓꓱ ꓟ ꓒꓴ ꓡ꓿ ꓖꓳ ꓓꓱ ꓟ ꓕꓲ ꓒ ꓔꓲ ꓐꓯ ꓪꓴꓸ ꓟꓲꓽ ꓟ ꓡꓰ ꓟꓽ ꓖꓴ ꓢ ꓟꓽ ꓟꓽ ꓥ꓿ ꓢ ꓑꓲꓸ ꓓꓰ ꓗꓷ ꓠꓽ ꓓ ꓖꓳ ꓟ ꓫꓱ ꓫꓱ ꓣꓳ ꓔꓯ ꓦ ꓗꓪ ꓣꓳ ꓦꓲ ꓠꓲ ꓣꓳ ꓥꓶˍ ꓟ ꓦꓲ ꓠꓲ ꓔꓯ ꓞꓲꓽ ꓖꓶ ꓠꓹ ꓟ ꓠꓬ ꓬꓰ-ꓢꓴ ꓫꓵꓽ ꓗꓪ ꓐꓰ ꓣꓳ ꓔꓯ ꓝꓴꓲ ꓞꓲꓽ ꓒꓴ ꓡꓰ ꓐ ꓡ ꓡꓳ꓿ 1 ꓒꓲ-ꓕꓱ 1 ꓕꓱ 7 ꓝꓲꓸ ꓗꓪ ꓠꓬ ꓣꓳ ꓔꓯ ꓫꓴꓹ ꓣꓳ ꓟꓶ ꓡꓰ ꓝꓲˍ ꓡꓳ ꓐꓯˍ꓿ ꓣꓳ ꓔꓯ ꓚꓬꓴ ꓙ ꓗꓷ ꓟ ꓥꓳ꓿ ꓣꓳ-ꓟ ꓕꓳ 5 ꓕꓱ 9 ꓝꓲꓸ ꓗꓪ ꓠꓬ ꓣꓳ ꓔꓯ ꓢꓯꓼ ꓟꓬ ꓝꓸ ꓖꓶ ꓡꓳ ꓐꓯˍ꓿ ꓝꓮꓲ ꓠꓬ ꓗꓳ-ꓡꓳ-ꓫꓴ ꓕꓳ 1 ꓕꓱ 20 ꓝꓲꓸ ꓗꓪ ꓠꓬ ꓪꓴ-ꓢ ꓐꓰ ꓣꓳ ꓔꓯ ꓧꓳꓹ ꓡꓰ ꓝꓲˍ ꓡꓳ ꓐꓯˍ꓿ ꓝꓮꓲ ꓠꓬ ꓗꓳ-ꓡꓳ-ꓫꓴ ꓕꓳ 2 ꓕꓱ 15 ꓝꓲꓸ꓾ ꓦꓲ-ꓐꓬꓱ ꓕꓳ 2 ꓕꓱ 14 ꓝꓲꓸ ꓗꓪ ꓠꓬ ꓠꓲꓽ ꓪ ꓔꓲ ꓙꓵꓽ ꓪ ꓔꓯ ꓐꓬ ꓡꓰ ꓝꓲꓳ꓿ ꓦꓲ-ꓐꓬꓱ ꓕꓳ 1 ꓝꓲꓸ ꓵ ꓡꓯ ꓥ꓿ ꓦꓲ-ꓐꓬꓱ ꓕꓳ 2 ꓕꓱ 14 ꓝꓲꓸ ꓔꓱ ꓗꓪ ꓕꓱ ꓡꓱ ꓐꓯˍ ꓠ ꓠꓹ꓾ ꓬꓲ ꓐꓯˍ ꓟ ꓤ ꓠꓱ ꓐꓴ ꓠꓽ ꓫꓵꓽ ꓙꓳ ꓧꓪꓽ ꓙꓳ ꓢꓴ ꓥ ꓠꓬꓲ ꓬꓰ-ꓢꓴ ꓬꓲ ꓚꓲ ꓛꓬˍ ꓟꓲ ꓖꓳ ꓟ ꓡꓰ ꓐꓰ ꓫꓵꓽ ꓙꓳ ꓧꓪꓽ ꓙꓳ ꓢꓴ ꓒꓬꓱꓼ ꓡ ꓡꓳ꓿ ꓕꓱ ꓟ ꓠꓬ ꓬꓲ ꓫꓵꓻ ꓗꓪ ꓐꓰ ꓫꓵꓻˍ ꓟ ꓬꓲ ꓪꓽ ꓠꓬꓲˍ ꓟ ꓙꓳ ꓢꓴ ꓥꓶˍ ꓟ ꓖꓳ ꓕꓲ ꓣꓳ ꓔꓯ ꓡꓳꓹ ꓬꓰ ꓝꓲ ꓠꓹ ꓟ ꓥ ꓡꓳ꓿ ꓢ-ꓓꓯ ꓔꓯ ꓕꓱ ꓡꓱ ꓗꓳ ꓐꓳ ꓟꓽ ꓘꓶꓻ ꓡꓶꓽ ꓠꓹ ꓟ ꓬꓲ ꓑꓶꓸ ꓓꓶ ꓖꓳ ꓐꓯˍ ꓟ ꓕꓲ ꓧꓪꓽ ꓐꓲ ꓚ ꓠꓽ ꓓꓶ ꓞꓷꓹ ꓠꓹ ꓟ ꓘꓶꓸ ꓫꓸ ꓥ꓾ ꓟꓳꓻ ꓓꓳ ꓛꓲ ꓪꓴꓽ ꓠꓽ ꓓꓶ ꓞꓷꓹ ꓟꓽ ꓓ꓿ ꓖꓳ ꓡꓱ ꓟꓲ ꓬꓰ-ꓢꓴ ꓙꓲ-ꓢꓴ ꓗꓪ ꓐꓰ ꓢ-ꓓꓯ ꓔꓯ ꓚꓳ ꓑꓸ ꓟꓽ ꓬꓰꓳ ꓐꓯˍ ꓟ ꓬꓰ-ꓢꓴ ꓙꓲ-ꓢꓴ ꓗꓪ ꓐꓰ ꓬꓲ ꓫꓵꓽ ꓗꓪ ꓐꓰ ꓓꓶ ꓞꓷꓹ ꓗꓪ ꓙꓳ꓿ ꓮ ꓟꓶ ꓕꓲ ꓛꓱꓽ ꓟꓽ ꓔꓯ ꓕꓲ ꓛꓱꓽ ꓗꓪ ꓔꓬ ꓥ ꓐꓯˍ꓿ ꓬꓰ-ꓢꓴ ꓬꓲ ꓒꓵꓽˍ ꓟ ꓫꓵꓽ ꓗꓪ ꓐꓰ ꓣꓳ ꓔꓯ ꓕꓱ ꓘꓶꓸ ꓛꓲ ꓒꓴꓽˍ ꓟ ꓟꓲꓽ ꓬꓰ ꓡ ꓟ ꓑꓶꓸ ꓓꓴ ꓠꓬ ꓫꓸ ꓟꓳ ꓐꓯ ꓠꓹ ꓟ ꓕꓲ ꓚꓱꓹ ꓙꓳˍ ꓥ꓿ ꓖꓳ ꓠꓲꓹ ꓠꓹ ꓟ ꓬꓲꓼ ꓤ ꓠꓬꓲ ꓤ ꓐꓴ ꓢꓲ ꓒꓽ ꓬꓰ-ꓢꓴ ꓣꓳ ꓐꓱ ꓶ ꓟꓲꓽ ꓬꓰ ꓗꓷ ꓟ ꓔꓯ ꓓꓵꓽ ꓙ ꓛꓲ ꓡ ꓟ ꓥꓪ ꓐꓯ ꓗꓷꓳ꓿ ꓮ ꓕꓯ ꓕꓯ ꓜꓽˍ ꓟ ꓫꓱ ꓫꓱ ꓕꓽ ꓓꓵꓽ ꓙ ꓪ ꓝꓲ꓿ ꓘꓳ ꓡꓱ ꓕꓳ ꓗꓪ ꓕꓱ ꓡꓱ ꓐꓯˍ ꓥ꓿ ꓮ ꓕꓯ ꓕꓯ ꓓꓳꓽˍ ꓟ ꓫꓱ ꓫꓱ ꓟꓽ ꓥ꓿ ꓢꓲ ꓒꓽ ꓔꓯ ꓣꓳ ꓙꓵꓻ ꓠꓲꓹ ꓗꓪ ꓐꓰ ꓕꓲ ꓠꓲꓹ ꓟ ꓡꓱꓸ ꓓꓵꓽ ꓙ ꓢꓲ ꓥꓪ ꓢꓲ ꓒꓽ ꓠꓬ ꓥꓪ ꓐꓱ ꓶ ꓫꓵꓻ ꓙ ꓗꓷ꓾ ꓥꓪ ꓐꓱ ꓶ ꓢꓯꓼ ꓟꓬ ꓖꓶ ꓗꓷ ꓠꓬꓲ ꓬꓲ ꓥꓳ ꓐꓰ ꓣꓳ ꓠꓬ ꓙꓵꓻ ꓠꓲꓹ ꓗꓪ ꓐꓰ ꓢꓲ ꓒꓽ ꓗꓷ ꓫꓵꓽ ꓔꓯ ꓘꓴꓻ ꓣꓴ ꓪ ꓢꓴ ꓐꓱ ꓶ ꓠꓬ ꓶꓼ ꓙꓳ ꓫꓱ ꓙꓳˍ ꓟ ꓡꓳ ꓗꓷ ꓥ ꓐꓯˍ ꓟ ꓔꓯ ꓣꓳ ꓠꓲꓹ ꓟ ꓗꓪ ꓐꓰ ꓙꓰ ꓪ ꓡꓰ ꓝꓲ ꓡꓯ ꓪꓽ ꓘꓴˍ ꓥꓳ꓿ ꓐꓹ ꓐ ꓪꓴ-ꓢ ꓠꓴ ꓔꓯ ꓮꓽ ꓘꓶꓸ ꓐꓳ ꓟꓳˍ ꓥꓳ꓿ ꓠꓱꓸ ꓐꓯ ꓘꓶꓽ ꓢꓳ ꓟꓶˍ ꓟ ꓕꓽ ꓟꓲ ꓡꓰ ꓝꓲ꓾ ꓢꓲ ꓒꓽ ꓬꓰ-ꓢꓴ ꓠꓬ ꓥꓪ ꓠꓴꓽ ꓔꓯ ꓠꓲꓹ ꓠꓵ ꓢꓴ ꓕꓲ ꓘꓶꓸ ꓛꓲ ꓪꓴꓽˍ ꓟ ꓟꓲꓽ ꓬꓰ ꓓꓳ ꓡꓰˍ ꓟ ꓑꓶꓸ ꓓꓴ ꓫꓸ ꓟꓳ꓿ ꓖꓳ ꓡꓱ ꓠꓬꓲ ꓢꓲ ꓒꓽ ꓬꓰ-ꓢꓴ ꓠꓴ ꓒꓵꓽˍ ꓟ ꓫꓵꓽ ꓗꓪ ꓐꓰ ꓥꓪ ꓠꓴꓽ ꓔꓯ ꓞꓲꓼ ꓖꓶ ꓡ ꓢꓲ ꓕꓲ ꓞꓲꓼ ꓕꓲ ꓑ ꓟ ꓫꓴꓹ ꓣꓴˍ ꓟ ꓟꓲꓽ ꓥꓪ ꓠꓴꓽ ꓔꓯ ꓬꓰ ꓖꓶ ꓡ ꓠꓬꓲ ꓕꓱ ꓡꓱ ꓗꓳ ꓑꓳꓸ ꓠꓬ ꓥꓪ ꓠꓴꓽ ꓠꓬ ꓠꓴ ꓤ ꓠꓱ ꓒꓬꓱꓼ ꓡ ꓡꓳ꓿ ꓖꓳ ꓡꓱ ꓠꓬꓲ ꓔꓯ ꓫꓸ ꓟꓳ ꓐꓯ ꓖꓴ ꓟꓽ ꓓ꓿ ꓕꓱ ꓕꓲ ꓑ ꓗꓪ ꓢꓲ ꓒꓽ ꓠꓴ ꓘꓶꓻ ꓫꓵꓽ ꓘꓳ ꓣꓴ ꓠꓹ ꓟ ꓮ ꓡꓲ ꓕꓲ ꓣꓳ ꓥ ꓟꓲ ꓙꓽ ꓖꓶ ꓔꓬ ꓡꓳ꓿ ꓠꓲꓹ ꓟ ꓗꓪ ꓟꓷꓽ ꓠꓷꓹ ꓗꓪ ꓫꓸ ꓕꓱˍ ꓟ ꓬꓰˍ ꓟ ꓗꓪ ꓠꓴ ꓠꓲꓹ ꓡꓶꓽ ꓜꓯꓻ ꓟ ꓜꓳꓽ ꓡꓰˍ ꓟ ꓕꓲ ꓗ ꓕꓲ ꓧꓪꓹ ꓕꓳ ꓞꓳ ꓡꓰˍ ꓟ ꓙꓳˍ ꓥꓳ꓿ ꓚꓲ ꓛꓬ ꓣꓷꓠꓸ ꓔꓬ ꓢꓲ ꓢꓲ ꓒꓽ ꓗꓪ ꓐꓰ ꓝꓴꓲ ꓖꓽ ꓖꓶ ꓢꓲ ꓢꓲ ꓒꓽ ꓔꓯ ꓪ ꓜꓲ ꓕꓲ ꓐ ꓡ ꓝꓲ꓿ ꓘꓶꓽ ꓫꓵꓽ ꓘꓳ ꓣꓴˍ ꓟ ꓮꓽ ꓚꓵ ꓗꓪ ꓥꓪ ꓠꓴꓽ ꓔꓯ ꓣꓱꓽ ꓙ ꓡ ꓢꓲ ꓶꓼ ꓙꓳ ꓫꓱꓹ ꓙꓳˍ ꓟ ꓡꓳ ꓗꓶꓸ ꓥ ꓡꓳ꓾ ꓶꓼ ꓙꓳ ꓫꓱꓹ ꓙꓳˍ ꓟ ꓓꓳꓻ ꓓꓳ ꓥ ꓡꓳ꓾ ꓜꓽ ꓓꓳ ꓥ ꓡꓳ ꓐꓰ ꓠꓲꓹ ꓟ ꓠꓯꓸꓼ ꓗꓪ ꓙꓲ ꓢꓲ ꓢꓲ ꓒꓽ ꓘꓶꓽ ꓫꓵꓽ ꓔꓯ ꓘꓳ ꓣꓴ ꓐ ꓡ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿ ꓥꓪ ꓟꓲꓽ ꓙ ꓢꓴ ꓬꓯꓼ ꓥ꓿